ꯑꯣ, ꯑꯣꯛ꯫ ꯃꯥꯏ ꯑꯣꯛ꯫ ꯑꯣꯛꯆꯥꯛ ꯄꯤꯔꯒꯦ, ꯑꯣꯛꯆꯥꯛ ꯄꯤꯕ ꯃꯇꯝ ꯌꯧꯁꯜꯂꯦ꯫ ꯑꯣ, ꯀꯣꯔꯧ ꯃꯝꯕ, ꯑꯃꯨꯕ꯫ ꯑꯣ, ꯃꯨꯕ, ꯇꯥꯕ꯭ꯔꯣ? ꯃꯝꯕ, ꯃꯝꯕ, ꯅꯪꯒꯤ ꯆꯥꯛ ꯃꯇꯝ ꯌꯧꯔꯦ꯫ Hello, Roger, Roger, Charlie, Charlie. ꯃꯤ ꯍꯤꯡꯅ ꯆꯥꯗꯕ ꯀꯨꯏꯔꯦꯍꯦ꯫ ꯑꯂꯨꯗꯨ ꯄꯤꯔꯦꯅ ꯀꯞꯈꯥꯏꯌꯦ꯫ 10 ꯁꯤꯕ, 20 ꯁꯤꯕ ꯑꯗꯨꯃꯥꯏꯅ ꯑꯩꯈꯣꯏ ꯁꯤꯗꯧ ꯃꯥꯟꯕ꯭ꯔꯣ, ꯍꯥ? ꯅꯣꯏꯗꯤ ꯂꯤꯈꯠ ꯂꯤꯈꯠꯅ ꯂꯩꯔꯦ, ꯑꯩꯈꯣꯏꯅ ꯁꯣꯝꯗ ꯊꯥꯡꯅ ꯀꯛꯄꯗꯧꯅ ꯄꯥꯛ ꯄꯥꯛ ꯅꯣꯡꯃꯩꯅ ꯀꯛꯑꯦ꯫ ꯅꯨꯡꯉꯥꯏꯕ꯭ꯔꯥ ꯑꯗꯣ? ꯂꯤꯈꯠꯍꯧꯗꯅ ꯉꯁꯥꯏ ꯇꯨꯔꯦꯟ ꯃꯄꯥꯟꯁꯤꯗ ꯑꯝꯇꯪ꯫ ꯑꯣ, ꯇꯨꯔꯦꯟ ꯃꯄꯥꯟꯗ ꯂꯥꯛꯑꯣ ꯑꯝꯇ꯫ ꯅꯁꯛꯇꯣ ꯑꯝꯇ ꯌꯦꯡꯒꯦ, ꯏꯕꯨꯡꯉꯣ꯫ ꯍꯣꯏꯅꯦ, ꯍꯥꯠꯇꯣꯛꯄ ꯅꯨꯃꯤꯠꯇꯨꯗ ꯃꯥꯗꯤ ꯃꯥ ꯍꯤꯡꯅ ꯍꯟꯕ꯭ꯔꯥ ꯑꯝꯇ ꯌꯦꯡꯒꯦ꯫ ꯈ꯭ꯔꯤꯁꯇꯦꯟ ꯂꯣꯏꯕꯒꯤꯔꯥ, ꯆꯨꯔꯨꯞꯁꯨ ꯊꯛ, ꯈꯩꯅꯤꯁꯨ ꯆꯥ, ꯑꯗꯒꯤ ꯀꯥꯅꯤꯁꯨ ꯆꯥ, ꯊꯥꯎꯁꯨ ꯀꯥꯞ, ꯅꯣꯡꯃꯩꯁꯨ ꯀꯥꯞ꯫ ꯑꯦ, ꯕꯤꯔꯦꯟꯗꯨ ꯀꯨꯀꯤꯂꯦꯟꯗ ꯊꯥꯔꯛꯑꯣ, ꯃꯥꯗꯨ ꯍꯤꯡꯅ ꯍꯟꯕ꯭ꯔꯥ ꯑꯝꯇ ꯌꯦꯡꯁꯦ꯫ ꯃꯁꯥ ꯃꯁꯥꯅ ꯄꯨꯖꯕꯅꯤ, ꯈꯪꯕ꯭ꯔꯥ, ꯊꯤꯉꯥꯡ? ꯑꯣ, ꯃꯩꯊꯨ꯫ ꯃꯩꯊꯨ꯫ ꯑꯣ, ꯃꯩꯊꯨ꯫ ꯁꯣꯝꯗ ꯄꯨꯊꯣꯛꯑꯒ ꯋꯥꯔꯤ ꯁꯥꯒꯅꯨ, ꯈꯪꯕ꯭ꯔꯥ? ꯍꯥꯎꯊꯨ꯫ ꯃꯩꯊꯨ꯫ ꯉꯥꯔꯤ꯫ ꯉꯥꯔꯤꯊꯨ꯫ ꯃꯤꯗ ꯒꯥꯔꯤ ꯊꯧꯕ ꯅꯨꯄꯥꯗꯣ ꯊꯥꯔꯛꯑꯣꯅꯦ꯫ ꯕꯦꯊꯨꯊꯨ꯫ ꯃꯩꯊꯨ꯫ ꯆꯦꯜꯂꯣ, ꯑꯩ ꯂꯥꯛꯈ꯭ꯔꯦ꯫ ꯑꯣ, ꯈꯣꯡꯅꯥꯡꯈꯣꯡꯗ ꯂꯩꯌꯦ, ꯈꯣꯡꯅꯥꯡꯈꯣꯡꯗ ꯂꯥꯛꯑꯣ, ꯑꯩ ꯂꯩꯔꯗꯤ꯫ ꯁꯥꯊꯨ, ꯉꯥꯔꯤꯟꯁꯨ ꯂꯩꯇꯅ ꯆꯤꯡꯈꯣꯡꯗ ꯂꯩꯁꯜꯂꯒ꯫ ꯑꯦ, ꯈꯣꯡꯅꯥꯡꯈꯣꯡꯗꯨ ꯅꯣꯏꯒꯤ buffer zone ꯂ ꯀꯔꯤꯅꯣ? ꯑꯗꯨ ꯍꯦꯜꯂꯣ ꯀꯔꯤꯅꯣ? ꯑꯗꯨꯗꯤ ꯑꯗꯨꯝ ꯂꯩꯔꯝꯃꯣ, ꯂꯦꯡꯒꯅꯨ꯫ ꯑꯩ ꯑꯣ, ꯈꯣꯡꯅꯥꯡꯈꯣꯡꯗꯨ ꯑꯝꯇ ꯊꯥꯗꯣꯔꯒ ꯑꯝꯇ ꯇꯨꯔꯦꯟ ꯅꯛꯁꯜꯂꯣ, ꯑꯩ꯫ ꯑꯩꯈꯣꯏꯁꯨ ꯅꯛꯁꯟꯒꯦ꯫ ꯕꯤꯔꯦꯟꯗꯨ, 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 ꯃꯩ ꯆꯨꯞꯅꯤꯡꯉꯦꯍꯦ꯫ ꯊꯥꯗꯣ, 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 ꯏꯝꯐꯥꯜꯗꯒꯤ ꯀꯨꯀꯤꯂꯦꯟꯗ ꯊꯥꯔꯣ꯫ ꯕꯤꯔꯦꯟꯅ ꯅꯪ ꯉꯥꯡꯉꯁꯨ ꯇꯥꯔꯔꯣꯏ꯫ ꯑꯩꯈꯣꯏ ꯁꯤꯗ ꯅꯣꯏ ꯑꯣꯛꯅꯔꯒꯦꯅ ꯉꯥꯏ ꯂꯩꯔꯝꯃꯦ꯫ ꯕꯤꯔꯦꯟꯅ ꯇꯥꯗ꯭ꯔꯗꯤ ꯀꯣꯔꯧ ꯃꯝꯕꯗꯨ ꯑꯝꯇ ꯄꯥꯏꯍꯜꯂꯣ꯫ ꯀꯣꯔꯧ ꯃꯝꯕꯗꯨ ꯄꯥꯏꯍꯜꯂꯣ꯫ ꯑꯣ, ꯀꯣꯔꯧ ꯃꯝꯕ, ꯑꯃꯨꯕ꯫ ꯑꯣ, ꯃꯨꯕ, ꯇꯥꯕ꯭ꯔꯣ? ꯑꯣꯛ ꯀꯩꯇꯧꯔꯣ? ꯑꯣ, ꯑꯣꯛ꯫ ꯑꯣ, ꯑꯣꯛ꯫ ꯃꯥꯏ ꯑꯣꯛ꯫ ꯑꯣꯛꯆꯥꯛ ꯄꯤꯔꯒꯦ, ꯑꯣꯛꯆꯥꯛ ꯄꯤꯕ ꯃꯇꯝ ꯌꯧꯁꯜꯂꯦ꯫ ꯈꯥꯃꯦꯟꯂꯣꯛꯀꯤ ꯆꯤꯡꯊꯛꯇ ꯕꯣꯔꯥꯗ ꯆꯥꯕꯗꯣ ꯅꯣꯏ ꯀꯥꯎꯔꯕꯣ ꯅꯣꯏꯕꯣ? ꯆꯥꯛ ꯆꯥ ꯐꯪꯖꯗꯅ ꯕꯣꯔꯥꯗ ꯌꯣꯝꯃ ꯄꯨꯔꯛꯄꯗꯣ꯫ ꯃꯝꯕ, ꯃꯝꯕ, ꯅꯪꯒꯤ ꯆꯥꯛ ꯃꯇꯝ ꯌꯧꯔꯦ꯫